ꓪꓴꓸ ꓗꓪ ꓟꓴ ꓗꓴꓸ ꓡꓰ ꓡꓳ ꓐꓰ ꓟꓽ ꓘꓶꓸ ꓐꓬ ꓐꓷ ꓥ꓿ ꓛꓳ ꓢꓲ ꓡꓯ ꓖꓬ꓿ ꓗꓷ ꓡ ꓡ ꓡꓰ ꓠꓳ ꓑꓬꓱꓽ ꓕ ꓠꓳ꓿ ꓔꓲ ꓠꓲ ꓔꓳ꓿ 3, 2, 1. ꓬꓰ ꓠꓽ ꓓ ꓐꓰ ꓠꓳ꓿ ကျေးဇူးပါ။ ဟုတ်လား။ ကျွန်တော်လည်း လီဆူပဲ။ ဟုတ်လား။ လီဆူႏ ငါ မီးနၤ နံၤ အ ဖု စ စ မီး ငါ။ အ စမီး မီး။ ꓥꓪ ꓠꓬ ꓑꓴ ꓔ ꓪ ꓔꓳ ꓬꓲ ꓡ ꓫꓵ ꓥ ꓗꓪ ꓗ ꓐꓲ ꓞꓹ ꓗ ꓐꓲ ꓮ ꓟꓶ ꓟꓶ ꓗꓪ ꓬꓲ ꓚꓲ ꓠꓹ ꓟ ꓥꓳ꓿ ꓬꓲ ꓡꓰ ꓟꓳ ꓡ ꓗꓪ ꓡꓰ ꓠꓬ ꓗꓷ ꓗ ꓛꓬ ꓥꓳ꓿ ꓥꓪ ꓡꓰ ꓥꓪ ꓡꓰ ꓗꓷ ꓗ ꓛꓬ ꓡꓳ꓿ ꓗ ꓔꓲ ꓗꓪ ꓗꓷ ꓗ ꓛꓬ ꓡꓰ ꓟ ꓥ꓿ ꓗꓷ ꓗ ꓛꓬ ꓟ ꓥꓪ ꓠꓬ ꓔꓲ ꓗꓪ ꓢꓲ ꓗꓪ ꓐꓴ ꓗꓪ ꓥꓪ ꓠꓴ ꓮ ꓪꓴ ꓦꓲ ꓗꓪ ꓗ ꓡꓳ ꓫꓵ ꓥ꓿ ꓔꓲ ꓗꓪ ꓪꓴ ꓢꓲ ꓗꓬ ꓔꓲ ꓟꓴ ꓗꓴꓸ ꓙꓲ ꓡꓳ ꓐꓰ ꓗꓪ ꓛꓳ ꓡꓳ ꓫꓵ ꓘꓶꓻ ꓡꓳ ꓐꓬ ꓡꓳ꓿ ꓥꓪ ꓟꓬ ꓙꓲ ꓓꓴ ꓥꓳ꓿ ꓕꓲ ꓟ ꓟ ꓞꓲ ꓠꓬꓲ ꓙꓲ ꓓꓴ ꓥꓳ꓿ ꓠꓴ ꓟꓬ ꓟꓬꓱ ꓫꓵ ꓥꓳ ꓙꓲ ꓓꓴ ꓥꓳ ꓓꓳ ꓙꓲ ꓡꓯ ꓟ ꓥ꓿ ꓥ ꓡꓯ ꓗꓷ ꓞꓳ꓿ ꓥ ꓡꓯ ꓥ ꓡꓯ꓿ ꓥ ꓪꓰ ꓘꓶꓸ ꓐꓲ ꓠ ꓪꓽ ꓢꓲ ꓐꓽ ꓤꓲ꓿ ꓮ ꓒꓴ ꓢꓯꓼ ꓢꓯꓼ ꓗꓸ ꓠꓴ ꓕꓲ ꓒꓯꓹ ꓕꓲ ꓣꓳ ꓚꓰꓹ ꓠꓯ ꓥ꓿ ꓮ ꓠꓴ ꓚ ꓘꓶꓸ ꓟ ꓔꓬ ꓠꓲ ꓮ ꓡꓲ ꓫꓸ ꓟꓴ ꓐꓯ ꓠꓲ ꓕꓲ ꓣꓳ ꓚꓰꓹ ꓠꓯ ꓟ꓿ ꓓ ꓥ ꓚꓰꓹ ꓖꓴ ꓓꓴ ꓥꓳ꓿ ꓥꓪ ꓟꓲ ꓕꓲ ꓣꓳ ꓥꓳ꓿ ꓮ ꓡꓲ ꓟ ꓠꓯ ꓚꓰꓹ ꓓꓴ ꓥ꓿ ꓗꓪ ꓫꓵ ꓮ ꓢꓲ ꓟꓲ ꓔꓯ ꓚꓰꓹ ꓠꓯ ꓥ꓿ ꓥ ꓡꓰ ꓥ꓿ ꓮ ꓒꓴ ꓢꓯꓼ ꓬꓰ ꓪꓯ ꓠꓽ ꓠꓲ ꓙꓲ ꓡꓰ ꓟ ꓥ꓿ ꓥ ꓡꓰ ꓬꓰ ꓪꓯ ꓠꓲ ꓮ ꓒꓴ ꓢꓯꓼ ꓢꓯꓼ ꓙ ꓜꓲ ꓥ꓿ ꓚ ꓗꓴ ꓠꓽ ꓗꓷ ꓫꓸ ꓔ ꓟꓯ꓿ ꓠꓴ ꓟꓲ ꓙꓬ ꓗꓪ ꓑꓰ ꓡ ꓕꓲ ꓗ ꓠꓲ ꓟ ꓑꓰ ꓡ꓿ ꓠꓲ ꓠꓬꓲ ꓐꓯ ꓘꓶ ꓫꓸ ꓕꓱ ꓐꓯ ꓟꓲ ꓕꓱ ꓟ ꓡꓳ꓿ ꓟꓲ ꓠꓯ ꓦꓬꓼ ꓠꓬꓲ ꓢꓲ ꓠꓲ ꓑꓶꓸ ꓓꓴ ꓟꓲ ꓦꓲ ꓢꓯꓼ ꓙ ꓡꓰ ꓘꓳ ꓖꓴ ꓗꓪ ꓐꓰ ꓠꓴ ꓔꓯ ꓡꓳꓹ ꓟꓳ꓿ ꓠꓴ ꓡꓲ ꓧꓪꓸ ꓧꓪ ꓐꓯˍ ꓟ ꓐꓯ ꓘꓶ ꓠꓽ ꓢ ꓢꓯꓼ ꓥꓳ꓿ ꓐꓬ ꓬꓲ ꓔꓯ ꓢꓲ ꓫꓬ ꓟ ꓘꓶ ꓥꓳ꓿ ꓪꓽ ꓜꓲ ꓐꓱ ꓶ ꓠꓬꓲ ꓟꓳꓻ ꓓꓴ ꓥꓳ꓿ ꓪꓴ-ꓢ ꓶ ꓡ ꓟ ꓡꓯꓼ ꓫꓴ ꓝꓮꓲ ꓟꓶ ꓪ ꓟ ꓓꓻ ꓫꓵ꓿ ꓙꓲ ꓡꓳ ꓐꓱ ꓬꓲ ꓙꓰ ꓔꓯ ꓵ ꓢꓲ ꓡꓲ ꓟ ꓓ꓿ ꓥꓪ ꓐꓱ ꓶ ꓠꓴ ꓠꓵ ꓠꓲꓹ ꓐꓳ ꓞꓹ꓿ ꓟꓴꓽ ꓗꓪ ꓢꓲ ꓟ ꓐꓴ ꓔꓯ ꓢꓲ ꓠꓴ ꓡꓳ ꓐꓰ ꓪꓽ ꓫꓱ ꓗꓸ ꓠꓬ ꓡꓳ꓿ ꓚꓲ ꓟ ꓠꓲ ꓥ ꓠꓴ ꓦꓲ ꓟ ꓥꓳ꓾ ꓥ ꓠꓴ ꓦꓲ ꓗꓪ ꓛꓲ ꓡ ꓪ꓿ ꓔꓲ ꓑ ꓔꓲ ꓑ ꓦ ꓬꓲ ꓢꓲ ꓡꓯ꓾ ꓦ ꓑ ꓢꓴ ꓟ ꓥ꓿ ꓫꓵꓻ ꓗꓪ ꓝꓮꓲ ꓡꓰ ꓗꓷ ꓖꓲ ꓡꓯ ꓥ ꓡꓲ꓿ ꓡꓯ ꓮ ꓐꓯ ꓡꓯ ꓗꓪ ꓗꓹ ꓢꓲ ꓡꓯ꓿ ꓮ ꓟꓶ ꓗꓴ ꓐꓲ ꓤ ꓑ ꓐꓴ ꓤ ꓢꓲ ꓬꓲ ꓡꓯ꓿ ꓟꓲ ꓡ ꓟ ꓐꓴ ꓠꓬꓲ ꓥ ꓟꓬ ꓔꓯ ꓔ ꓗꓹ ꓢꓲ ꓡꓯ꓿ ꓫꓵꓻ ꓗꓪ ꓐꓰ ꓓꓴ ꓟꓳꓻ ꓓꓳ ꓥ ꓟꓲ ꓟꓽ ꓙꓳ ꓪ꓿ ꓮ ꓐꓳ ꓡꓰ ꓥ ꓟ ꓐꓴ ꓠꓬꓲ ꓥ ꓟꓬ ꓔꓯ ꓔ ꓗꓹ ꓢꓲ ꓡꓯ꓿ ꓮ ꓠꓯ ꓢꓲ ꓥ ꓬꓲ ꓙꓳ ꓔ ꓪ ꓐꓰ ꓡꓯ ꓟꓲ ꓟꓲ ꓟꓴ ꓘꓹ ꓡꓰ ꓔꓯ ꓗꓪ ꓔꓲ ꓒ ꓔꓲ ꓒ ꓦꓲ ꓓꓴ ꓑꓯꓹ ꓫꓵ ꓥ ꓟꓲ ꓙꓳ ꓟ ꓪꓴꓸ ꓠꓬꓲ ꓑꓯꓹ ꓗꓪ ꓗꓹ ꓛꓲ ꓛꓲ ꓬꓲ ꓗꓹ ꓢꓲ ꓥ꓿ ꓮ ꓠꓯ ꓢꓲ ꓬꓲ ꓡꓴ ꓮꓽ ꓙꓵ ꓗꓹ ꓛꓲ ꓛꓲ ꓔꓯ ꓪ ꓐꓰ ꓡꓯ ꓟꓲ ꓗꓷ ꓙꓳ ꓡꓰ ꓪ꓿ ꓙꓳ ꓡꓰ ꓪ꓿ ꓥ ꓡꓯ ꓥꓳ ꓟ ꓢꓲ ꓙ ꓡ ꓐꓰ ꓢ ꓟ ꓡ ꓓꓴ ꓛꓲ ꓡꓳ꓿ ꓥꓳ ꓬꓲ ꓙ ꓟꓳ ꓔ ꓠꓯ ꓬꓲ ꓔꓯ ꓗꓪ ꓡꓰ ꓟꓲ ꓢ ꓠꓯ ꓥ ꓬꓲ ꓟ ꓞꓳ ꓔꓯ ꓑ ꓠꓬꓲ ꓢꓲ ꓡꓯ ꓥ ꓥ ꓡ ꓚ ꓬꓲ ꓢ ꓠꓲ ꓥ꓿ ꓥ ꓡꓯ ꓥ ꓢꓲ ꓟ ꓟꓴꓽ ꓗꓪ ꓢꓲ ꓟ ꓐꓴ ꓔꓯ ꓢꓲ ꓠꓴ ꓡꓳ ꓐꓰ ꓪꓽ ꓫꓱ ꓗꓸ ꓠꓬ ꓠꓴ ꓒꓬꓱꓽ ꓟꓬ ꓗꓴ ꓤ ꓔꓯ ꓢꓲ ꓠꓴ ꓡꓳ꓿ ꓔꓴ ꓗꓪ ꓔꓲ ꓣꓳ ꓟ ꓠꓽ ꓠꓴ ꓔꓯ ꓝꓲ ꓠꓴ ꓮ ꓫꓸ ꓙꓰ꓿ ꓟꓽ ꓥ ꓐ꓿ ꓮ ꓙꓽ ꓥꓳ ꓠꓴ ꓔꓯ ꓛꓳ ꓛꓳ ꓠꓬ ꓠꓽ ꓥ ꓠꓴ ꓔꓯ ꓠꓽ ꓛꓳ ꓟ ꓛꓳ ꓡ ꓔꓯ꓿ ꓮ ꓙꓽ ꓟ ꓟ ꓠꓲ ꓥꓳ ꓐꓳ ꓠꓽ ꓠꓯ ꓙꓽ ꓟꓶ ꓠꓯ ꓚꓳ ꓚꓱ ꓚꓳ ꓚꓱ ꓕꓽ ꓡꓰ ꓠꓯ ꓡꓰ ꓢ ꓗꓰ ꓟ ꓡꓰ ꓠꓴ ꓔꓯ ꓙꓲ ꓗꓪ ꓠꓽ ꓶ ꓤ ꓟ ꓡꓰ ꓠꓴ ꓶ ꓤ ꓮ ꓚꓵ ꓶ ꓤ ꓟ ꓡꓰ ꓠꓲ ꓟꓯꓼ ꓙ ꓠꓽ ꓗꓹ ꓠꓯ ꓕꓽ ꓠꓲ ꓑ ꓠꓽ ꓟꓳꓼ ꓡꓰ ꓘꓶꓻ ꓚ ꓡ ꓠꓴ ꓔꓯ ꓠꓽ ꓪ ꓕꓽ ꓠꓽ ꓠꓴ ꓔꓯ ꓠꓽ ꓗꓹ ꓔꓲ ꓠꓴ ꓥꓳ ꓟ ꓪ ꓟ ꓗꓹ ꓟꓯ ꓚꓬ ꓚꓬ ꓤ ꓡꓰ ꓔꓲ ꓚꓬ ꓚꓬ ꓟ ꓢꓲ ꓠꓲ ꓡꓰ ꓚꓬ ꓮ ꓕꓲ ꓚꓬ ꓚꓬ ꓟ ꓪ ꓡꓰ ꓔꓲ ꓠꓬꓲ ꓠꓽ ꓠꓯ ꓚ ꓮ ꓚ ꓓꓳ ꓗꓹ ꓡꓯ ꓟ ꓮ ꓚ ꓘꓹ ꓟ ꓔꓬ ꓗꓹ ꓓꓳ ꓗꓹ ꓢꓲ ꓡꓯ꓿ ꓮ ꓔꓲ ꓢꓲ ꓫꓵ ꓡ ꓓꓳ ꓟ ꓗꓹ ꓟ ꓞꓹ ꓖꓳ ꓟꓴ ꓗꓪ ꓡ ꓠꓲ ꓑ ꓓ ꓑ ꓓ ꓗꓷ ꓙꓲ ꓪ ꓓꓰꓽ ꓥ꓿ ꓮ ꓠ ꓞꓹ ꓖꓳ ꓟ ꓔꓯ ꓖꓶ ꓢ ꓠꓲ ꓮ ꓠ ꓗꓪ ꓢꓲ ꓠꓲ ꓡꓰ ꓖꓶ ꓙꓰ ꓖꓳ ꓠꓯ ꓖꓶ ꓥ ꓡꓰ ꓥ ꓡꓰ ꓪ ꓣꓳ ꓡꓰ ꓪ ꓘꓶ ꓫꓸ ꓟꓳ ꓟꓲ ꓟꓲ ꓟꓴ ꓘꓶ ꓥ ꓟꓲ ꓣꓳ ꓔꓯ ꓗꓪ ꓑꓮꓲ ꓗꓪ ꓗꓸ ꓗꓸ ꓛꓲ ꓛꓲ ꓐ ꓢꓲ ꓠꓬ ꓟ ꓦ ꓠꓯ ꓠꓬ ꓢꓲ ꓧꓪ ꓣꓳ ꓕꓲ ꓪ ꓔꓯ ꓬꓲ ꓡꓯ ꓟꓲ ꓮ ꓘꓶ ꓣꓳ ꓡꓰ ꓪ ꓟꓲ ꓟꓲ ꓠꓽ ꓑꓶꓸ ꓗꓹ ꓔ ꓗꓪ ꓔꓲ ꓒ ꓦꓲ ꓗꓷ ꓐꓰ ꓙꓳ ꓐꓰ ꓫꓬ ꓠꓯ ꓔ ꓗꓪ ꓟꓴ ꓗꓪ ꓗꓷ ꓗꓸ ꓫꓵ ꓗꓸ ꓔ ꓗꓪ ꓗꓹ ꓢꓲ ꓟꓽ ꓥ ꓔ ꓗꓪ ꓦ ꓗꓹ ꓢꓲ ꓫꓬ ꓠꓯ ꓢꓲ ꓬꓲ ꓪ ꓔꓪ ꓖꓲ ꓗꓹ ꓡꓰ ꓟꓽ ꓥ꓿ ꓮ ꓘꓶ ꓣꓳ ꓡꓰ ꓪ ꓟꓲ ꓟꓲ ꓠꓽ ꓫꓬ ꓟ ꓮ ꓡ ꓡꓯ ꓔꓴ ꓗꓪ ꓡꓯ ꓔꓴ ꓗꓪ ꓡꓯ ꓔꓴ ꓗꓪ ꓗꓷ ꓗꓹ ꓞꓹ ꓮ ꓗꓷ ꓐꓬ ꓥ ꓗꓳ ꓗꓳ ꓗꓪ ꓠꓽ ꓠꓲ ꓡ ꓓ ꓖꓳ ꓟ ꓥꓳ ꓡ ꓓ ꓖꓳ ꓡ ꓓ ꓖꓳ ꓞꓳ ꓘꓹ ꓟ ꓥꓳ ꓮ ꓗꓷ ꓐꓬ ꓥ ꓔꓴ ꓗꓪ ꓔꓴ ꓗꓪ ꓛꓳ ꓠꓬꓲ ꓡ ꓔꓴ ꓗꓪ ꓡꓳ ꓠꓬꓲ ꓡ ꓔꓴ ꓗꓪ ꓥ ꓟꓬ ꓗꓷ ꓐꓬ ꓥ ꓠꓬꓲ ꓪꓽ ꓙꓳ ꓙꓳ ꓒꓴ ꓠꓬꓲ ꓠꓬꓲ ꓐꓬ ꓖꓴ ꓢꓲ ꓟꓲ ꓥ ꓠꓴ ꓔꓯ ꓢ ꓗꓪ ꓕꓲ ꓟꓲ ꓕꓲ ꓘꓶꓽ ꓕꓲ ꓠꓲ ꓫꓬ ꓥ ꓘꓶ ꓬꓰ ꓚꓵ ꓫꓬ ꓕꓲ ꓘꓶꓽ ꓕꓲ ꓘꓶꓽ ꓥ ꓖꓳ ꓠꓽ ꓠꓲ ꓮꓽ ꓫꓵ ꓠꓴ ꓔꓯ ꓟꓳꓻ ꓕꓲ ꓠꓬꓲ ꓗꓪ ꓐꓰ ꓥ ꓘꓶ ꓕꓲ ꓟꓴ ꓫꓵ ꓢꓲ ꓠꓲ ꓟ ꓪꓽ ꓘꓶ ꓔꓶ ꓠꓹ ꓐꓴ ꓓꓴ ꓠꓲ ꓕꓲ ꓘꓶꓽ ꓕꓲ ꓪꓽ ꓑꓶ ꓢꓲ ꓮ ꓡꓲ ꓟꓽ ꓬꓲ ꓢꓲ ꓟꓴ ꓐꓯ ꓠꓬ ꓮ ꓘꓶ ꓠꓬꓲ ꓫꓸ ꓥ ꓘꓶ ꓬꓰ ꓫꓸ ꓐꓴ ꓓꓴ ꓠꓲ ꓟꓲ ꓟꓲ ꓠꓬ ꓮ ꓡꓲ ꓗ ꓡꓲ ꓗ ꓡ ꓥꓳ ꓡꓰ ꓮ ꓡꓲ ꓦꓬꓼ ꓠꓬꓲ ꓡꓰ ꓮ ꓡꓲ ꓗ ꓡꓲ ꓗ ꓡ ꓮ ꓡꓲ ꓔꓳꓹ ꓜꓳꓽ ꓡꓰ ꓔꓳꓹ ꓜꓳꓽ ꓕꓲ ꓓꓴ ꓥꓳ ꓐꓰ ꓬꓲ ꓢꓲ ꓥ ꓓꓴ ꓙ ꓕꓲ ꓢꓲ ꓫꓸ ꓕꓲ ꓓꓴ ꓫꓸ ꓕꓲ ꓓꓴ ꓥꓳ ꓐꓰ ꓓꓴ ꓙ ꓗꓷ ꓪ꓿ ꓬꓲ ꓢꓯꓼ ꓡꓰ ꓮ ꓡ ꓡꓰ ꓕꓲ ꓟ ꓐꓲ ꓡ ꓪ꓿ ꓖꓳ ꓡꓱ ꓥ ꓟꓲ ꓢꓯꓼ ꓕꓴ ꓢꓲ ꓕꓲ ꓟ ꓥꓳ꓿ ꓥ ꓟꓲ ꓥꓪ ꓠꓲꓹ ꓟ ꓟ ꓠꓬ ꓠꓴ ꓔꓯ ꓓꓰ ꓙ ꓟꓳ ꓛꓬ ꓪ꓿ ꓥꓪ ꓠꓲ ꓖꓳ ꓡꓱ ꓟ ꓪꓴꓸ ꓠꓬ ꓘꓶꓸ ꓠꓲꓹ ꓠꓴ ꓡꓳ ꓐꓰ ꓐꓯ ꓩꓴ ꓡ ꓥꓳ꓿ ꓮ ꓔꓯ ꓫꓱꓸ ꓙ ꓟ ꓠꓲꓹ ꓟ ꓡꓰ ꓮ ꓔꓯ ꓙ ꓟꓳ ꓖꓶ ꓡꓰ ꓟ ꓢꓲ ꓟꓬꓱ ꓮ ꓬꓲ ꓠꓽ ꓠꓴ ꓟꓽ ꓠꓴ ꓐꓯ ꓡ ꓪ ꓫꓵꓻ ꓡ ꓡꓰ ꓟꓽ ꓢꓷ ꓟ꓿ ꓕꓲ ꓕꓲ ꓚꓱꓹ ꓪ ꓢꓯꓸ ꓡꓯ ꓪ ꓠꓬꓲ ꓢꓲ ꓓꓵꓽ ꓙꓽ ꓠꓬꓲ ꓡꓯ꓿ ꓮ ꓟꓶ ꓕꓲ ꓕꓲ ꓝꓲꓸ ꓠꓬ ꓕꓱ ꓪ ꓗꓹ ꓛꓲ ꓛꓲ ꓡꓰ ꓗꓹ ꓠꓬ ꓡꓯ꓿ ꓥ ꓡꓯ ꓮ ꓐꓯ ꓗꓹ ꓘꓹ ꓡꓯ ꓟꓲ ꓪꓽ ꓗꓪ꓿ꓕꓲ ꓕꓲ ꓠꓬꓲ ꓛꓲ ꓐꓬ ꓟ ꓟꓴꓽ ꓗꓪ ꓥ ꓡꓰ ꓥꓪ ꓠꓴꓽ ꓟꓴꓽ ꓗꓪ ꓠꓴ ꓔꓬ ꓟꓴ ꓢꓯꓸ ꓥꓳ ꓐꓯ꓿ ꓥꓪ ꓐꓯ ꓔ ꓟ ꓐꓯ ꓘꓶꓽ ꓔꓯ ꓠꓴ ꓓꓴꓽ ꓙꓽ ꓠꓬꓲ ꓡꓯ ꓟ ꓥ꓿ ꓪꓽ ꓫꓵꓽ ꓐꓯ ꓟ ꓟꓴ ꓢꓲ꓿ ꓮ ꓡ ꓔ ꓟ ꓢꓲ ꓮ ꓑ ꓠꓽ ꓠꓬ ꓮꓽ ꓢꓲ ꓟꓲ ꓪꓴꓸ ꓠꓬ ꓥꓪ ꓠꓬꓲ ꓟꓴꓽ ꓗꓪ ꓡ ꓙꓳ ꓥꓳ ꓡꓰ ꓗꓳ ꓡꓰ ꓥ ꓟ ꓪꓴꓸ ꓠꓬꓲ ꓮ ꓟꓲ ꓕꓽ ꓥꓪ ꓐꓯ ꓔ ꓟ ꓐꓯ ꓘꓶꓽ ꓔꓯ ꓮ ꓡꓲ ꓓꓴꓽ ꓙꓽ ꓡ꓿ ꓔꓯ ꓫꓱꓸ ꓙ ꓡꓯ ꓡꓲ ꓢꓴ ꓒꓽ ꓥꓪ ꓠꓲ ꓠꓬ ꓠꓴ ꓟꓽ ꓔꓬ ꓥꓳ ꓐꓯ ꓥꓪ ꓮ ꓡꓲ ꓡꓰ ꓔꓬ ꓟꓽ ꓘꓴ꓿ ꓖꓳ ꓡꓱ ꓥ ꓟ ꓪꓴꓸ ꓠꓬꓲ ꓠꓴ ꓥ ꓔꓯ ꓮ ꓔꓯ ꓙꓽ ꓫꓱꓸ ꓙ ꓠꓲꓹ ꓗꓪ ꓐꓰ ꓙꓽ ꓟꓶ ꓖꓶ ꓖꓶ ꓡꓯ ꓢꓲ꓿ ꓠꓴ ꓡꓯ ꓥꓪ ꓮꓽ ꓘꓶꓸ ꓡꓰ ꓟꓽ ꓢꓲ ꓕꓲ ꓠꓽ ꓙꓳ ꓢꓰꓽ ꓮ ꓡꓲ ꓐꓰ ꓓꓴꓽ ꓙꓽ ꓐ ꓡ꓿ ꓮ ꓟꓶ ꓠꓬ ꓓꓴꓽ ꓙꓽ ꓟꓽ ꓐ ꓡ꓿ ꓖꓳ ꓡꓱ ꓥ ꓟꓲ ꓣꓳ ꓡꓯꓼ ꓫꓵ ꓙ ꓡꓯꓽ ꓘꓳ ꓠꓲꓹ ꓫꓵ ꓠꓬ ꓥꓪ ꓠꓴ ꓔꓯ ꓩꓴ ꓠꓽ ꓐꓯ ꓐꓰ ꓩꓰ ꓢꓴ ꓗꓹ ꓖꓶ ꓥꓳ꓿ ꓮꓲ ꓥ ꓡꓯ ꓮ ꓠꓴ ꓩꓴ ꓠꓽ ꓐ ꓟ ꓔꓯ ꓐꓳ ꓖꓳ ꓡꓰ ꓢꓲ ꓥ꓿ꓕ ꓟꓳ ꓪ꓾ ꓠꓴ ꓡ ꓙꓽ ꓥꓳ ꓐꓯ ꓮꓽ ꓙ ꓡ ꓬꓲ ꓟ ꓥ ꓬꓲ꓿ ꓥꓪ ꓠꓲ ꓩꓴ ꓕꓲ ꓡ ꓕ ꓥꓳ ꓐꓯ ꓟꓽ ꓙꓳ ꓕꓽ ꓬꓲ ꓟ ꓥ꓿ ꓧꓪ ꓧꓪ ꓥ꓿ ꓮꓽ ꓙ ꓡ ꓬꓲ ꓥ꓿